ꓕꓲ ꓟꓵ ꓕꓲ ꓫꓵ ꓗꓪ ꓕꓯ ꓟ ꓮ ꓐ ꓮ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪ ꓧꓪ ꓠꓬꓲ ꓠꓬꓲ ꓠꓽ ꓡꓰ ꓠꓬꓲ ꓟ ꓢꓲꓽ ꓫꓬ ꓕꓳ ꓥ ꓟ ꓡꓳ ꓘꓹ ꓕꓳ 11 ꓕꓱ 47 ꓝꓲ ꓗꓪ ꓐꓰ 54 ꓝꓲ ꓗꓪ ꓟ ꓢꓲꓽ ꓫꓬ ꓕꓳ ꓥ ꓡꓳ꓿ ꓠꓬꓲ ꓠꓬꓲ ꓟ ꓢꓲꓽ ꓫꓬ ꓕꓳ ꓗꓪ ꓠꓬ ꓢꓲ ꓒꓽ ꓬꓰ-ꓢꓴ ꓡꓰ ꓒ-ꓡꓲ-ꓢꓷ ꓐꓴ ꓐꓰ ꓑꓯ ꓟꓳ ꓫꓬꓹ ꓒ ꓐꓴ ꓔꓯ ꓟꓸ ꓖꓶ ꓑꓱꓹ ꓗꓪ ꓟ ꓬꓲ ꓕꓲ ꓟꓳꓼ ꓥ ꓡꓳ꓿ ꓢꓲ ꓒꓽ ꓬꓰ-ꓢꓴ ꓡꓰ ꓒ-ꓡꓲ-ꓢꓷ ꓐꓴ ꓔꓯ ꓕꓱ ꓡꓱ ꓐꓯ ꓟ ꓠꓬ ꓒ-ꓡꓲ-ꓢꓷ ꓐꓴ ꓮ ꓠꓴ ꓪꓽ ꓠꓽ ꓢ ꓙꓱ ꓥꓳ꓿ ꓮ ꓡꓲꓳ ꓐꓯ ꓠꓬ ꓮ ꓠꓱ ꓪꓴ-ꓢ ꓡꓰ ꓝꓲ ꓩꓴ ꓔ ꓟ ꓟꓷꓽ ꓠꓷꓹ ꓝꓸ ꓢꓴ ꓐꓴ ꓔꓯ ꓫꓵꓼ ꓗꓷ ꓢꓴ ꓫꓵꓼ ꓢꓴ ꓘꓶꓻ ꓢꓴ ꓠꓴ ꓪꓽ ꓒꓵꓽ ꓐ ꓐꓴ ꓡꓱꓼ ꓜꓴ ꓔꓯ ꓠꓴ ꓠꓽ ꓮ ꓟꓶ ꓫꓬꓻ ꓜꓲ ꓖꓶˍ ꓡꓳ꓿ ꓕꓱ ꓟ ꓑꓶꓸ ꓓꓴ ꓠꓬꓲ ꓠꓴ ꓠꓽ ꓮ ꓠꓱ ꓟꓷꓽ ꓠꓷꓹ ꓝꓸ ꓢꓴ ꓔꓯ ꓫꓵꓼ ꓢꓴ ꓒꓵꓽ ꓒ ꓐꓴ ꓡꓱꓼ ꓜꓴ ꓔꓯ ꓫꓬꓻ ꓜꓲ ꓖꓶˍ ꓟ ꓑꓶꓸ ꓓꓴ ꓠꓬꓲ ꓠꓴ ꓠꓽ ꓬꓲ ꓪꓽ ꓐꓴ ꓔꓯ ꓜꓲꓽ ꓟꓳꓼ ꓬꓰˍ ꓟ ꓟꓲ ꓥ ꓡꓳ꓿ ꓕꓱ ꓟ ꓑꓶꓸ ꓓꓴ ꓠꓴ ꓠꓽ ꓢ ꓙꓱ ꓥꓳ꓿ ꓠꓬꓲ ꓠꓬꓲ ꓟ ꓬꓰ ꓠꓬꓲ ꓤ ꓐꓴ ꓢꓲ ꓒꓽ ꓬꓰ-ꓢꓴ ꓡꓰ ꓒ-ꓡꓲ-ꓢꓷ ꓐꓴ ꓔꓯ ꓕꓱ ꓡꓱ ꓐꓯ ꓔꓬ ꓟ ꓠꓬ ꓠꓴ ꓪꓽ ꓠꓽ ꓟꓽ ꓧ ꓟ ꓬꓰ-ꓢꓴ ꓞꓳ ꓜꓲꓽ ꓢꓴ ꓘꓶꓻ ꓢꓴ ꓔꓯ ꓫꓬꓼ ꓖꓶ ꓢꓴ ꓥ ꓡꓳ ꓐꓰ ꓐꓯ ꓔꓬ ꓟ ꓥ ꓡꓳ꓿ ꓮ ꓟꓶ ꓣꓳ ꓤꓶ ꓠꓯ ꓗꓪ ꓥ ꓟꓲ ꓣꓳ ꓡꓰ ꓢꓴ ꓔꓯ ꓟꓽ ꓧ ꓟ ꓝꓲ ꓖꓴ ꓗꓪ ꓫꓬꓼ ꓖꓶ ꓔꓬ ꓡ ꓬꓲꓻ ꓙ ꓔꓬ ꓡ ꓔꓯ ꓥꓳꓽ ꓐꓯ ꓪ ꓠꓬ ꓙꓲ ꓒꓶꓽ ꓓꓳꓻ ꓗꓪ ꓣꓳ ꓡꓰ ꓢꓴ ꓔꓯ ꓬꓲꓻ ꓙ ꓔꓬ ꓡ ꓥ ꓠꓬ ꓢꓴ ꓔꓯ ꓔꓳ ꓙ ꓔꓬ ꓡ ꓬꓲꓼ ꓑꓲꓸ ꓛꓱꓼ ꓗꓪ ꓥ ꓡ ꓕꓱ ꓮꓽ ꓙꓵ ꓟ ꓠꓬ ꓟꓽ ꓧ ꓟ ꓥ ꓡꓳ꓿ ꓟꓽ ꓧ ꓟ ꓝꓲ ꓖꓴ ꓗꓪ ꓙꓰ ꓢꓴ ꓔꓯ ꓣꓳ ꓡꓰ ꓫꓬꓼ ꓖꓶ ꓔꓬ ꓥꓳ ꓐꓯ ꓠꓬ ꓣꓳ ꓥ ꓟꓲ ꓢ ꓙꓱ ꓥꓳ ꓐꓰ ꓢꓲ ꓒꓽ ꓬꓰ-ꓢꓴ ꓣꓳ ꓔꓯ ꓐꓯ ꓖꓶ ꓡ ꓔꓬ ꓟ ꓥ ꓡꓳ꓿ ꓝꓮꓲ ꓕꓲ ꓫꓵꓽ ꓟ ꓠꓬ ꓢꓲ ꓒꓽ ꓬꓰ-ꓢꓴ ꓡꓰ ꓑꓯ ꓟꓳ ꓫꓬ ꓒ ꓔꓯ ꓐꓯ ꓟ ꓠꓬ ꓑꓯ ꓟꓳ ꓫꓬ ꓒ ꓳ꓾ ꓠꓴ ꓪꓽ ꓠꓽ ꓢ ꓙꓱ ꓥꓳ꓿ ꓮ ꓡꓲꓳ ꓐꓯ ꓠꓬ ꓠꓴ ꓝꓲꓸ ꓛꓬ ꓡꓰ ꓟꓴꓽ ꓗꓪ ꓗꓴꓷꓼ ꓗꓪ ꓓꓵꓽ ꓠꓲꓹ ꓫꓵ꓿ ꓖꓳ ꓡꓱ ꓐꓯ ꓥ ꓟꓲ ꓟꓴꓽ ꓗꓪ ꓗꓴꓷꓼ ꓗꓪ ꓓꓵꓽ ꓠꓲꓹ ꓫꓵ ꓢꓴ ꓔꓯ ꓥ ꓟꓲ ꓠꓴ ꓠꓽ ꓗꓽ ꓔ ꓚꓱꓹ ꓔ ꓡꓳ ꓐꓰ ꓐꓯ ꓖꓶ ꓡꓳ꓿ ꓠꓬꓲ ꓠꓲ ꓟ ꓬꓲꓼ ꓠꓬꓲ ꓤ ꓐꓴ ꓕꓱ ꓟ ꓥ ꓟꓲ ꓧꓹ ꓟ ꓬꓰ-ꓢꓴ ꓔꓯ ꓣꓳ ꓡꓰ ꓟꓽ ꓬꓰ ꓝꓲ ꓠꓹ ꓟ ꓗꓽ ꓔ ꓚꓱꓹ ꓔ ꓕꓲ ꓫꓵꓽ ꓬꓰ-ꓢꓴ ꓔꓯ ꓐꓯ ꓫꓵꓽ ꓥ ꓡꓳ꓿ ꓣꓳ ꓤꓶ ꓠꓯ ꓗꓪ ꓥ ꓟꓲ ꓢꓴ ꓡꓰ ꓧꓹ ꓟ ꓬꓰ ꓔꓬ ꓢꓴ ꓧꓹ ꓟ ꓟꓬꓱꓽ ꓬꓲꓼ ꓬꓲ ꓔꓬ ꓢꓴ ꓔꓯ ꓣꓳ ꓡꓰ ꓗꓽ ꓔ ꓟ ꓣꓳ ꓡꓰ ꓘꓶꓻ ꓡꓶ ꓗꓽ ꓡ ꓓꓴ ꓣꓳ ꓡꓰ ꓢꓴ ꓔꓯ ꓗꓸ ꓧꓪ ꓓꓴ ꓕꓱ ꓡꓱ ꓐꓰ ꓙꓳˍ ꓡ꓿ ꓕꓱ ꓡꓱ ꓥꓳ ꓐꓯ ꓠꓬ ꓧꓹ ꓟ ꓬꓰ-ꓢꓴ ꓔꓯ ꓣꓳ ꓡꓰ ꓗꓽ ꓔ ꓚꓱꓹ ꓔ ꓟ ꓥꓳ ꓐꓯ ꓠꓬ ꓣꓳ ꓥ ꓟꓲ ꓢ ꓙꓱ ꓟ ꓟꓶ ꓥꓳ꓿ ꓕꓱ ꓟ ꓑꓶꓸ ꓓꓴ ꓠꓬꓲ ꓠꓬꓲ ꓟ ꓢꓲꓽ ꓫꓬ ꓕꓳ ꓗꓪ ꓐꓰ ꓢꓲ ꓒꓽ ꓬꓰ-ꓢꓴ ꓡꓰ ꓣꓳ ꓔꓯ ꓕꓱ ꓡꓱ ꓫꓵꓽ ꓠꓬꓲ ꓫꓵꓽ ꓐꓯ ꓖꓶ ꓡ ꓔꓬ ꓟ ꓠꓬ ꓟꓽ ꓧꓹ ꓟ ꓬꓰ-ꓢꓴ ꓔꓯ ꓠꓴ ꓪꓽ ꓕꓽ ꓬꓰ ꓙ꓾ ꓧꓹ ꓟ ꓬꓰ-ꓢꓴ ꓔꓯ ꓥ ꓟꓲ ꓠꓴ ꓪꓽ ꓕꓽ ꓗꓹ꓾ ꓠꓴ ꓪꓽ ꓕꓽ ꓘꓶꓻ ꓡꓶ ꓐꓰ ꓕꓲ ꓠꓬꓲ ꓘꓶꓽ ꓟ ꓥ ꓡꓳ꓿ ꓕꓱ ꓡꓱ ꓟꓽ ꓥ ꓥꓳ ꓐꓯ ꓠꓬ ꓣꓳ ꓠꓽ ꓒ-ꓡꓲ-ꓢꓷ ꓐꓴ ꓐꓰ ꓑꓯ ꓟꓳ ꓫꓬ ꓒ ꓐꓴ ꓕꓲ ꓡꓬꓸ ꓠꓴ ꓪꓽ ꓠꓽ ꓢ ꓙꓱ ꓥꓳ ꓐꓰ ꓐꓯ ꓟ ꓙꓱꓽ ꓘꓶꓽ ꓣꓳ ꓟꓶ ꓥꓳ꓿ ꓕꓱ ꓟ ꓑꓶꓸ ꓓꓴ ꓣꓳ ꓠꓲꓹ ꓟ ꓠꓯꓸꓼ ꓗꓪ ꓢꓲ ꓒꓽ ꓬꓰ-ꓢꓴ ꓐꓯ ꓘꓶ ꓔꓯ ꓗꓷ ꓔ ꓢꓲ ꓠꓬꓲ ꓣꓳ ꓢꓳ ꓫꓱꓽ ꓣꓱꓽ ꓬꓰ ꓡꓯ꓿ ꓮꓽ ꓙꓵ ꓢꓴ ꓔꓯ ꓢꓸ ꓟꓳ꓿